ꓙꓲ-ꓢꓴ ꓧꓪ ꓧꓪ ꓟꓲ ꓟꓲ ꓠꓬ ꓢꓲꓽ ꓫꓬ ꓢꓴ ꓐꓳ-ꓠꓴ-ꓩꓲ ꓑꓮꓲ ꓠꓬꓲ ꓥꓳ꓿ ꓢꓲꓽ ꓫꓬ ꓢꓴ ꓐꓳ-ꓠꓴ-ꓩꓲ ꓔꓯ AD 673 ꓘꓳꓼ ꓕꓯ ꓲ-ꓠ-ꓡ ꓗꓴꓷꓼ ꓗꓪ ꓬꓲ ꓔꓯ ꓦꓵꓻ ꓗꓷꓳ꓿ ꓢꓲꓽ ꓫꓬ ꓢꓴ ꓐꓳ-ꓠꓴ-ꓩꓲ ꓬꓲ ꓘꓳꓼ ꓥꓪꓽ ꓘꓳꓼ ꓡꓳˍ ꓕꓯ ꓬꓲ ꓔꓬ ꓟ ꓦꓲ ꓗꓪ ꓔꓲ ꓒ ꓐꓴ ꓗꓽ ꓡ ꓟ ꓪꓴꓸ ꓠꓬꓲ ꓔꓲ ꓒ ꓐꓴ ꓫꓸ ꓕꓱ ꓘꓶꓽ ꓔꓯ ꓢꓲꓽ ꓫꓬ ꓢꓴ ꓐꓳ-ꓠꓴ-ꓩꓲ ꓠ ꓡꓳꓹ ꓪ ꓟ ꓪꓴꓸ ꓠꓬꓲ ꓬꓲ ꓞꓲꓼ ꓪꓴꓽ ꓡ ꓕꓯ ꓪꓴ-ꓢ ꓟꓲꓽ ꓟꓯꓻ ꓠꓹ ꓟ ꓓꓴꓽ ꓙꓽ ꓞꓰꓹ ꓗꓷ ꓢꓴ ꓥꓳ꓿ ꓖꓳ ꓡꓱ ꓥ ꓟ ꓪꓴꓸ ꓠꓬꓲ ꓬꓲ ꓠꓬ ꓟꓲ ꓠꓯ ꓢꓷꓸ ꓠꓲꓹ ꓔꓯ ꓮꓽ ꓟꓬꓹ ꓛꓲ ꓢꓯꓼ ꓕꓴ ꓢꓲ ꓟꓲ ꓠꓯ ꓢꓷꓸ ꓠꓲꓹ ꓔꓯ ꓢꓳ ꓓꓳ ꓡꓰꓳ꓿ ꓖꓳ ꓗꓸ ꓠꓯꓸ ꓬꓲ ꓠꓬ ꓠ-ꓜ-ꓡꓲ ꓡꓳ ꓒꓱ ꓗꓪ ꓙꓳˍ ꓟ ꓔꓲ ꓒ ꓜꓴꓻ ꓗꓪ ꓓꓴꓽ ꓡꓰ ꓪ꓿ ꓖꓳ ꓗꓸ ꓠꓯꓸ ꓬꓲ ꓠꓬ ꓪꓴ-ꓢ ꓐꓯ ꓘꓶ ꓢꓲꓽ ꓫꓬ ꓕꓳ ꓶ ꓔꓯ ꓢꓳ ꓣꓳ ꓟꓶ ꓡꓰꓳ꓿ ꓢꓲꓽ ꓫꓬ ꓢꓴ ꓐꓳ-ꓠꓴ-ꓩꓲ ꓠꓬ ꓟꓲ ꓠꓯ ꓢꓷꓸ ꓠꓲꓹ ꓔꓯ ꓮꓽ ꓟꓬꓹ ꓓꓻˍ ꓟ ꓡꓲ ꓟꓽ ꓞꓲ ꓫꓱꓹ ꓥ ꓟꓲ ꓮꓽ ꓟꓬꓹ ꓙꓵꓻ ꓢꓴ ꓕꓲ ꓪꓽ ꓥ ꓡꓳ꓿ ꓬꓲ ꓪꓴ-ꓢ ꓐꓯ ꓘꓶ ꓢꓲꓽ ꓫꓬ ꓕꓳ ꓶ ꓔꓯ ꓢꓳ ꓣꓳ ꓔꓬ ꓟ ꓙꓳ ꓟꓽ ꓦꓲ ꓗꓪ ꓥ ꓟꓲ ꓬꓲ ꓠꓬ ꓙꓳ ꓟꓽ ꓜꓴ ꓔꓯ ꓧꓳꓽ ꓪꓴꓸ ꓟꓴ ꓢꓴ ꓕꓲ ꓪꓽ ꓥ ꓟꓲ ꓒꓬꓱꓼ ꓡꓺꓳ꓿ ꓢꓲꓽ ꓫꓬ ꓢꓴ ꓐꓳ-ꓠꓴ-ꓩꓲ ꓠꓬ ꓔꓲ ꓒ ꓕꓲ ꓪꓽ ꓒꓬꓱꓼ ꓡ ꓗꓸ ꓠꓯ ꓡ-ꓔꓲ ꓖꓶ-ꓣ-ꓟ ꓕꓳ ꓶ ꓑꓶ ꓔꓯ ꓥ ꓟꓲ ꓐꓳ ꓖꓶ ꓢꓴ ꓔꓲ ꓒ ꓕꓲ ꓪꓽ ꓥ ꓡꓳ꓿ ꓖꓳ ꓗꓸ ꓠꓯꓸ ꓬꓲ ꓠꓬ ꓪꓴ-ꓢ ꓐꓯ ꓘꓶ ꓢꓲꓽ ꓫꓬ ꓕꓳ ꓶ ꓑꓶ ꓔꓯ ꓥ ꓟꓲ ꓠꓯꓸ ꓐꓯ ꓗꓴꓷꓼ ꓐꓱ ꓶ ꓮꓽ ꓟꓬꓹ ꓛꓲ ꓒꓳꓽ ꓡꓶꓸ ꓢꓲ ꓐꓳ ꓖꓶ ꓢꓴ ꓢꓲꓽ ꓫꓬ ꓢꓴ ꓕꓲ ꓪꓽ ꓥ ꓡꓳ꓿ AD 718 ꓘꓳꓼ ꓕꓯ ꓔꓲ ꓒ ꓪꓸ ꓔꓲ ꓖꓣꓷ-ꓖꓳ-ꓣꓲ-ꓬꓴ ꓠꓬꓲꓽ ꓠꓬ ꓢꓲꓽ ꓫꓬ ꓢꓴ ꓔꓲ ꓒ ꓐꓳ-ꓠꓴ-ꓩꓲ ꓔꓯ ꓙꓽ-ꓟꓲ ꓗꓴꓷꓼ ꓗꓪ ꓪꓴ-ꓢ ꓶꓼ ꓓꓳ ꓫꓵꓹ ꓓꓳ ꓚ ꓟꓸ ꓖꓶ ꓠꓹ ꓟ ꓐꓱ ꓶ ꓙꓵꓽ ꓪ ꓖꓶ ꓗꓷꓳ꓿ ꓖꓳ ꓟ ꓡꓰ ꓟꓽ ꓞꓲ ꓬꓲ ꓔꓯ ꓙꓽ-ꓟꓲ ꓞꓳ ꓫꓵꓽ ꓐꓱ ꓶ ꓪꓴ-ꓢ ꓐꓯ ꓘꓶ ꓢꓲꓽ ꓫꓬ ꓕꓳ ꓶ ꓑꓶ ꓔꓯ ꓒꓳꓽ ꓡꓶꓸ ꓠꓹ ꓟ ꓐꓱ ꓶ ꓙꓵꓽ ꓪ ꓖꓶ ꓗꓷꓳ꓿ ꓢꓲꓽ ꓫꓬ ꓢꓴ ꓐꓳ-ꓠꓴ-ꓩꓲ ꓠꓬ ꓙꓽ-ꓟꓲ ꓗꓴꓷꓼ ꓗꓪ ꓛꓲ ꓬꓰ ꓕꓯ ꓪꓴ-ꓢ ꓐꓯ ꓘꓶ ꓶꓼ ꓓꓳ ꓫꓵꓹ ꓓꓳ ꓔꓯ ꓮꓽ ꓟꓬꓹ ꓛꓲ ꓢꓯꓼ ꓕꓴ ꓢꓲ ꓚ ꓟꓸ ꓖꓴꓽ ꓗꓷꓳ꓿ ꓬꓲ ꓙꓽ-ꓟꓲ ꓗꓪ ꓛꓲˍ ꓟ ꓕꓲ ꓙꓵꓹ ꓗꓪ ꓙꓽ-ꓟꓲ ꓗꓴꓷꓼ ꓗꓪ ꓠꓬ ꓠꓲꓽ ꓖꓴ ꓢꓴ ꓠꓲꓽ ꓔꓯ ꓦ ꓡꓱ ꓢꓴ ꓮꓽ ꓟꓬꓹ ꓛꓲ ꓔꓬ ꓟ ꓕꓲ ꓙꓵꓹˍ ꓟꓲ ꓥ ꓡꓳ꓿ ꓬꓲ ꓙꓽ-ꓟꓲ ꓗꓴꓷꓼ ꓗꓪ ꓛꓲ ꓬꓰ ꓕꓯ ꓪꓽ ꓜꓱꓽ ꓗꓪ ꓠꓲꓽ ꓖꓴˍ ꓟ ꓠꓬꓲꓸ ꓜꓲꓽ ꓔꓯ ꓢꓲꓽ ꓫꓬ ꓢꓴ ꓐꓳ-ꓠꓴ-ꓩꓲ ꓡꓰ ꓘꓶꓻ ꓗꓷꓳ꓿ ꓖꓳ ꓗꓪ ꓔꓬ ꓟ ꓡ ꓞꓳ ꓐꓴ ꓠꓬ ꓟꓽ ꓟꓶ ꓫꓵ ꓔꓯ ꓔꓲ ꓒ ꓐꓳ-ꓠꓴ-ꓩꓲ ꓥ ꓟꓲ ꓟꓲ ꓠꓯ ꓗꓪ ꓐꓰ ꓧꓪꓽ ꓗꓳ ꓓꓱꓽ ꓡꓳꓹ ꓬꓲ ꓥꓴ ꓐꓰ ꓓꓴꓽ ꓙꓽ ꓗꓷꓳ꓿ ꓖꓳ ꓡꓱ ꓥ ꓟꓲ ꓢꓲꓽ ꓫꓬ ꓢꓴ ꓐꓳ-ꓠꓴ-ꓩꓲ ꓔꓯ ꓠꓲꓽ ꓠꓬ ꓮꓸ ꓫꓵ ꓡꓰ ꓬꓰ ꓟꓽ ꓐ ꓡ ꓟ ꓪꓴꓸ ꓠꓬꓲ ꓫꓵꓽ ꓫꓬ ꓢꓴ ꓐꓳ-ꓠ-ꓩꓲ-ꓢ ꓠꓬ ꓠꓻ ꓓꓴ ꓒꓬꓽ ꓓꓴ ꓟꓽ ꓙꓳ ꓧꓪꓸ ꓧꓪꓸ ꓓꓰꓽ ꓔꓬ ꓗꓷꓳ꓿ ꓖꓳ ꓗꓸ ꓠꓯ ꓙꓽ-ꓟ-ꓠꓲ ꓗꓴꓷꓼ ꓗꓪ ꓔꓬ ꓟ ꓡ ꓞꓳ ꓐꓴ ꓠꓬ ꓠꓲꓽ ꓖꓴˍ ꓟ ꓔꓯ ꓡꓳ ꓗꓷ ꓢꓲ ꓠꓬꓲ ꓪꓴ-ꓢ ꓔꓯ ꓦ ꓡꓱ ꓢꓴ ꓮꓽ ꓟꓬꓹ ꓒꓬꓱꓼ ꓡꓺꓳ꓿ ꓫꓵꓽ ꓫꓬ ꓢꓴ ꓐꓳ-ꓠ-ꓩꓲ-ꓢ ꓥ ꓟꓲ ꓙꓽ-ꓟ-ꓠꓲ ꓗꓴꓷꓼ ꓕꓲ ꓟꓵ ꓡꓰ ꓕꓲ ꓟꓴꓽ ꓙꓰ ꓢꓲ ꓠꓬꓲ ꓪꓴ-ꓢ ꓶꓼ ꓓꓳ ꓫꓵꓹ ꓓꓳ ꓔꓯ ꓟꓽ ꓠꓽ ꓠꓽ ꓟꓬꓹ ꓢꓯꓼ ꓕꓴ ꓢꓲ ꓚ ꓟꓸ ꓖꓶ ꓗꓷꓳ꓿ ꓖꓳ ꓗꓸ ꓠꓯ ꓙꓽ-ꓟ-ꓠꓲ ꓗꓴꓷꓼ ꓗꓪ ꓠꓬ ꓪꓴ-ꓢ ꓟꓲꓽ ꓟꓯꓻ ꓠꓹ ꓟ ꓔꓲ ꓒ ꓐꓴ ꓐꓰ ꓪꓴ-ꓢ ꓟꓲꓽ ꓟꓯꓻ ꓢꓴ ꓮꓽ ꓟꓬꓹ ꓥ ꓟꓲ ꓟꓬꓽ ꓡ ꓪ꓿ ꓫꓵꓽ ꓫꓬ ꓢꓴ ꓐꓯ-ꓠ-ꓩꓲ-ꓢ ꓥ ꓙꓽ-ꓟ-ꓠꓲ ꓗꓴꓷꓼ ꓗꓪ ꓪꓴ-ꓢ ꓶꓼ ꓓꓳ ꓫꓵꓹ ꓓꓳ ꓚ ꓕꓯ ꓮꓽ ꓟꓬꓹ ꓛꓲ ꓢꓯꓼ ꓕꓴˍ ꓟ ꓪꓴꓸ ꓠꓬꓲ ꓔꓲ ꓒ ꓪꓸ ꓔꓲ ꓖꓣꓷ-ꓖꓳ-ꓣꓲ ꓢ ꓠꓬ ꓙꓽ-ꓟ-ꓠꓲ ꓗꓴꓷꓼ ꓗꓪ ꓐꓰ ꓫꓵꓽ ꓫꓬ ꓢꓴ ꓐꓳ-ꓠ-ꓩꓲ-ꓢ ꓔꓯ ꓙꓽ-ꓟ-ꓠꓲ ꓗꓴꓷꓼ ꓔꓯ ꓗꓴꓷꓼ ꓡꓱꓸꓼ ꓗꓪ ꓔꓲ ꓒ ꓓꓽ ꓙꓳꓽ ꓪ ꓔꓯ ꓥ ꓟꓲ ꓖꓶ ꓗꓷꓳ꓿ ꓖꓳ ꓗꓸ ꓠꓯ ꓫꓵꓽ ꓫꓬ ꓢꓴ ꓐꓳ-ꓠ-ꓩꓲ-ꓢ ꓠꓬ ꓠꓯ-ꓔ-ꓡꓯ ꓗꓴꓷꓼ ꓗꓪ ꓝꓮꓲ ꓕꓲ ꓧꓪ ꓪꓴ-ꓢ ꓶꓼ ꓓꓳ ꓫꓵꓹ ꓓꓳ ꓔꓯ ꓚ ꓟꓸ ꓖꓶ ꓠꓹ ꓟ ꓢꓯꓼ ꓕꓴ ꓗꓷꓳ꓿ AD 754 ꓘꓳꓼ ꓕꓯ ꓬꓲ ꓔꓬ ꓟ ꓪꓽ ꓘꓴ ꓦꓲ ꓗꓪ ꓬꓲ ꓠꓬ ꓪꓴ-ꓢ ꓐꓯ ꓘꓶ ꓫꓵꓽ ꓫꓬ ꓕꓳ ꓶ ꓵ ꓔꓬ ꓕꓯ ꓟꓽ ꓙꓲ ꓢꓴ ꓠꓬ ꓡ ꓢꓲ ꓔꓲ ꓒ ꓐꓳ-ꓠ-ꓩꓲ-ꓢ ꓔꓯ ꓮꓸ ꓕꓽ ꓗꓪ ꓐꓰ ꓛꓲ ꓢꓰꓽꓳ꓿ ꓫꓵꓽ ꓫꓬ ꓢꓴ ꓐꓳ-ꓠ-ꓩꓲ-ꓢ ꓥ ꓟꓲ ꓖꓳ ꓗꓪ ꓟꓲ ꓠꓯ ꓗꓪ ꓐꓰ ꓧꓪꓽ ꓗꓳ ꓓꓰꓽ ꓡꓳꓹ ꓬꓳ꓿ ꓬꓲ ꓵ ꓔꓬ ꓟ ꓫꓵꓽ ꓫꓬ ꓕꓳ ꓶ ꓑꓶ ꓥ ꓟꓲ ꓬꓲ ꓢꓲꓽ ꓓꓰꓽ ꓗ ꓬꓳ꓿ ꓫꓵꓽ ꓫꓬ ꓢꓴ ꓐꓳ-ꓠ-ꓩꓲ-ꓢ ꓵ ꓔꓬ ꓟ ꓫꓵꓽ ꓫꓬ ꓕꓳ ꓶ ꓑꓶ ꓠꓬ ꓮ ꓟꓶ ꓗꓪ ꓛꓲ ꓟꓽ ꓛꓵꓽ ꓟꓽ ꓐꓬ ꓡꓰ ꓮ ꓟꓶ ꓗꓪ ꓛꓲ ꓙꓳˍ ꓟ ꓥ ꓡꓳ꓿ ꓫꓵꓽ ꓫꓬ ꓢꓴ ꓐꓳ-ꓠ-ꓩꓲ-ꓢ ꓠꓬ ꓪꓴ-ꓢ ꓶꓼ ꓓꓳ ꓫꓵꓹ ꓓꓳ ꓚ ꓟꓸ ꓖꓶˍ ꓟ ꓪꓴꓸ ꓠꓬꓲ ꓟꓽ ꓙꓲ ꓢꓴ ꓡꓰ ꓢꓰꓼ ꓗꓷ ꓢꓴ ꓫꓵꓽ ꓫꓬ ꓢꓴ ꓕꓲ ꓪꓽ ꓥ ꓡꓳ꓿ ꓠꓸ ꓠꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿